ꓮꓽ ꓙꓵ ꓢꓴ ꓧꓪ ꓠꓬꓲ ꓟꓲ ꓟꓽ ꓢꓲ ꓫꓬ ꓕꓳ ꓶ ꓝꓲ ꓠꓬꓲ ꓡꓴꓽ ꓘꓹ ꓕꓳ ꓶ 5 ꓕꓴ 33 ꓗꓪ ꓐꓰ 39 ꓞꓲ ꓗꓪ ꓛꓲ ꓥ ꓡꓳ꓿ ꓜꓽ ꓓꓴ ꓚꓵˍ ꓟ ꓔꓯ ꓟꓳꓸ ꓠꓽ ꓠꓬꓲˍ ꓟ ꓬꓲ ꓪꓽ ꓡꓰ ꓬꓰ-ꓢꓴ ꓔꓯ ꓬꓳ-ꓦ ꓛꓳꓽ ꓒꓯꓹ ꓐꓴ ꓐꓰ ꓒ-ꓡꓲ-ꓢꓷ ꓐꓴ ꓛꓳꓽ ꓒꓯꓹ ꓐꓴ ꓠꓬ ꓟꓽ ꓠꓽ ꓠꓽ ꓜꓽ ꓓꓴ ꓚꓵ ꓢꓴ ꓪꓽ ꓘꓴˍ ꓡꓳ꓿ ꓖꓳ ꓡꓱ ꓥ ꓟꓲ ꓠꓴ ꓛꓳꓽ ꓒꓯꓹ ꓐꓴ ꓠꓽ ꓜꓽ ꓠꓬꓲ ꓓꓳꓽ ꓠꓬꓲ ꓬꓰ ꓔꓬ ꓡꓳ ꓐꓯˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓜꓽ ꓟꓶ ꓝꓴꓲ ꓑꓮꓲ ꓗꓪ ꓠꓯꓸ ꓡꓯꓸ ꓒ ꓔꓬ ꓢꓰꓽ ꓕꓯ ꓪꓰ ꓜꓽ ꓐꓴ ꓔꓯ ꓜꓽ ꓓꓴ ꓚꓵ ꓝꓲ ꓚꓰꓼˍ ꓡ꓿ ꓖꓳ ꓡꓱ ꓥ ꓟꓲ ꓟꓲ ꓡꓯꓸ ꓒ ꓔꓯ ꓠꓬ ꓬꓲ ꓪꓽ ꓔꓯˍ ꓐꓰ ꓣꓴ ꓔꓯꓹ ꓙꓰˍ ꓟ ꓬꓲ ꓙꓰ ꓛꓲ ꓡ ꓥꓳ꓿ ꓖꓳ ꓕꓯ ꓬꓲ ꓪꓽ ꓠꓽ ꓜꓽ ꓓꓴ ꓚꓵˍ ꓥꓳ ꓐꓰ ꓖꓶˍ ꓡꓳ꓿ ꓬꓰ-ꓢꓴ ꓡꓰ ꓔꓯ ꓥꓳꓽ ꓗꓪ ꓐꓰ ꓬꓲ ꓪꓽ ꓔꓯ ꓐꓱ ꓞꓶ ꓫꓵꓼ ꓕꓲ ꓡꓰ ꓙꓲ ꓦ ꓗꓷ ꓢꓲ ꓐꓱ ꓞꓶ ꓐꓲꓽ ꓗꓪ ꓐꓱ ꓢꓴ ꓟꓽ ꓙꓳ꓿ ꓖꓳ ꓡꓱ ꓬꓰˍ ꓠꓬ ꓬꓲ ꓠꓽ ꓐꓱ ꓞꓶ ꓫꓵꓼ ꓔꓯ ꓙꓲ ꓦ ꓠꓽ ꓗꓷ ꓡꓰ ꓢꓲ ꓐꓱ ꓔꓯˍ ꓟꓲ ꓬꓲ ꓐꓲꓽ ꓔꓯ ꓟꓽ ꓧꓳꓽ ꓐꓰ ꓗꓹ ꓥꓳ꓿ ꓝꓮꓲ ꓛꓱꓼ ꓡꓱꓼ ꓙꓵꓻ ꓫꓵꓼ ꓠꓬ ꓧꓪꓽ ꓙꓲ ꓡꓴꓸ ꓐꓲꓽ ꓗꓪ ꓗꓷ ꓢꓴ ꓟꓽ ꓙꓳ꓿ ꓖꓳ ꓡꓱ ꓬꓰˍ ꓠꓬ ꓛꓱꓼ ꓡꓱꓼ ꓙꓵꓻ ꓡꓰ ꓧꓪꓽ ꓙꓲ ꓡꓴꓸ ꓔꓯ ꓐꓶꓽ ꓡꓰ ꓝꓲ ꓢꓲ ꓛꓱꓼ ꓡꓱꓼ ꓙꓵꓻˍ ꓟꓲ ꓧꓳꓽ ꓡꓰˍ ꓥꓳ꓿ ꓧꓪꓽ ꓙꓲ ꓡꓴꓸˍ ꓟꓲ ꓐꓬ ꓡꓰˍ ꓥꓳ꓿ ꓛꓱꓼ ꓡꓱꓼ ꓙꓵꓻ ꓫꓵꓼ ꓠꓽ ꓧꓪꓽ ꓙꓲ ꓡꓴꓸ ꓫꓵꓼ ꓗꓪ ꓗꓷ ꓠꓽ ꓗꓹ ꓡꓳ꓿ ꓛꓱꓼ ꓡꓱꓼ ꓙꓵꓻ ꓬꓲ ꓡꓴ ꓓꓳ ꓙꓳ ꓢꓴ ꓠꓬ ꓛꓱꓼ ꓡꓱꓼ ꓙꓵꓻ ꓬꓲ ꓫꓵꓼ ꓓꓳ ꓠꓲꓹ ꓟꓽ ꓫꓵ꓿ ꓮ ꓡꓲꓳ ꓐꓯ ꓠꓬ ꓬꓲ ꓠꓽ ꓙꓵꓻ ꓡꓴ ꓟꓬꓽ ꓠꓬꓲ ꓙꓵꓻˍ ꓡꓳ ꓐꓯˍ ꓥꓳ ꓐꓯˍ ꓡꓳ꓿ ꓮ ꓟꓶ ꓶ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿